ꓠꓲꓹ ꓠꓵˍ ꓟ ꓬꓲꓼ ꓤ ꓠꓬꓲ ꓤ ꓐꓴ꓾ ꓚꓲ ꓛꓬ ꓐꓱ ꓶ ꓢꓲ ꓡꓲ ꓟ ꓙꓵꓻ ꓔꓯ ꓧꓪ ꓢꓲ ꓠꓬꓲ ꓚꓲ ꓛꓬ ꓦ ꓐꓱ ꓶ ꓓꓵꓽ ꓙꓽ ꓢꓪ ꓠꓬꓲ ꓠ ꓔ ꓡꓳ꓿ ꓥꓪ ꓔꓯ ꓠꓬ ꓮ ꓡꓲ ꓫꓵꓽ ꓜꓲꓻˍ ꓟ ꓮ ꓡꓲ ꓫꓵꓽ ꓟꓽ ꓜꓲ ꓟ ꓙꓳˍ ꓡ꓿ ꓪꓴ-ꓢ ꓬꓲ ꓜꓲꓻˍ ꓟ ꓔꓯ ꓥꓪ ꓠꓬ ꓮ ꓡꓲ ꓟꓬ ꓞꓲ ꓢꓷꓸ ꓢꓲ ꓠꓬꓲ ꓖꓳ ꓟ ꓔꓯ ꓢꓷꓸ ꓙ ꓟꓳ ꓙ ꓗꓷ ꓡ ꓑꓯꓹ ꓟ ꓔꓯ ꓓꓵꓽ ꓙꓽ ꓠꓬꓲˍ ꓟ ꓬꓲ ꓙꓵꓻ ꓗꓷ ꓠ ꓔ ꓡꓳ꓿ ꓚꓲ ꓛꓬ ꓐꓱ ꓶ ꓢꓲ ꓡꓲ ꓟ ꓬꓲ ꓙꓵꓻ ꓔꓯ ꓟꓽ ꓧꓪ ꓠꓬ ꓣꓳ ꓶꓻ ꓟꓬ ꓣꓳ ꓖꓳ ꓕꓱ ꓠꓬ ꓮ ꓡꓲ ꓥ ꓟꓲ ꓢꓲ ꓡꓲ ꓟ ꓟꓽ ꓟꓶ꓿ ꓪꓴ-ꓢ ꓬꓲ ꓣꓱꓽ ꓛꓰ ꓔꓯ ꓥ ꓟꓲ ꓟꓳꓽ ꓟꓽ ꓐ ꓡꓺꓳ꓿ ꓕꓱ ꓟ ꓔꓯ ꓠꓴ ꓐꓲ ꓥꓪ ꓠꓬ ꓢꓷꓸ ꓠ ꓔ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓥ ꓟ ꓡꓴꓽ ꓘꓹ ꓕꓳ ꓶ 1 ꓕꓱ 67 ꓝꓲꓸ ꓗꓪ ꓐꓰ 79 ꓝꓲꓸ ꓗꓪ ꓛꓲ ꓠꓬ ꓢ-ꓚꓬ-ꓡꓲ-ꓬ ꓠꓬ ꓦ-ꓐ-ꓗꓴ ꓟ ꓡꓱꓸ ꓫꓸ ꓕꓱ ꓟꓽ ꓐꓲ ꓡ ꓢꓲ ꓢꓲ ꓡꓲ ꓟ ꓜꓳꓽ ꓜꓳꓽ ꓡꓰ ꓔꓬ ꓗꓷꓳ꓿ ꓦ-ꓐ-ꓗꓴ ꓟ ꓡꓱꓸ ꓢꓲ ꓡꓲ ꓐꓰ ꓔꓬ ꓪ ꓟꓽ ꓑꓶꓸ ꓓꓴ ꓦꓬꓼ ꓠꓬꓲ ꓖꓳ ꓟ ꓗꓪ ꓬꓲ ꓠꓬ ꓪꓴ-ꓢ ꓬꓲ ꓜꓲꓽˍ ꓟ ꓪꓴ-ꓢ ꓬꓲ ꓙ ꓟꓳ ꓘꓶꓽ ꓐꓴ ꓔꓯ ꓜꓳꓽ ꓜꓳꓽ ꓓꓵꓽ ꓙꓽ ꓠꓬꓲ ꓐ ꓡ ꓗꓷꓳ꓿ ꓖꓳ ꓟ ꓪꓴꓸ ꓠꓬꓲ ꓬꓲ ꓫꓸ ꓕꓱ ꓐꓲ ꓡ ꓕꓯ ꓪꓴ-ꓢ ꓬꓲ ꓣꓱꓽ ꓛꓰ ꓔꓯ ꓫꓱꓸ ꓖꓶˍ ꓡꓳ꓿ ꓓꓴꓽ ꓟꓳˍ ꓡꓳ꓿ ꓪꓴ-ꓢ ꓔꓯ ꓥ ꓟꓲ ꓕꓲ ꓠꓬꓲ ꓕꓲ ꓑꓳ ꓟꓬꓽ ꓠꓬꓲ ꓠꓲꓹ ꓠꓵ ꓐ ꓡ ꓗꓷꓳ꓿ ꓣꓳ ꓑꓴꓸ ꓥ ꓟꓲ ꓕꓲ ꓠꓬꓲ ꓡꓱꓸ ꓟꓬꓱꓽ ꓟꓬꓽ ꓔꓬ ꓟ ꓔꓯ ꓟꓽ ꓬꓲꓻ ꓬꓲ꓾ ꓟꓬꓱꓽ ꓚꓰꓼ ꓔꓬ ꓟ ꓟꓽ ꓬꓲꓻ ꓬꓲ꓾ ꓪꓴ-ꓢ ꓣꓱꓽ ꓛꓰ ꓔꓯ ꓫꓱꓸ ꓖꓶ ꓓꓳꓽ ꓟꓳ ꓐ ꓡ ꓠꓹ ꓟ ꓐꓱ ꓶ ꓢꓲ ꓡꓲ ꓟ ꓬꓲ ꓙꓵꓻ ꓔꓯ ꓧꓪ ꓢꓲ ꓪꓴ-ꓢ ꓔꓯ ꓓꓵꓽ ꓙꓽ ꓟꓶ ꓡꓯ꓿ ꓪꓴ-ꓢ ꓐꓱ ꓶ ꓬꓲ ꓙꓵꓻ ꓖꓶ ꓐ ꓡ ꓠꓹ ꓟ ꓢꓯꓼ ꓕꓵꓼ ꓙꓰ ꓡꓯ꓿ ꓪꓴ-ꓢ ꓬꓲ ꓜꓲ ꓔꓱꓹˍ ꓟ ꓔꓯ ꓮ ꓕꓯꓽ ꓟꓲ ꓓꓵꓽ ꓙꓽ ꓠꓬꓲ ꓢꓲ ꓞꓳ ꓜꓳꓽ ꓢꓯꓼ ꓔꓬ ꓓꓴ ꓬꓲ ꓡꓯ꓿ ꓮꓽ ꓙꓵ ꓔꓯ ꓫꓸ ꓟꓳ꓿